Bharatiyya kuri hani bole. Chasma, chasma wala. Ai, lalle yaure. Ani, ani, ani. हाँ, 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 हाँ। tain ge, hanwa re. Nen, hana to. Ya, tu. To, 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 to. To, to, to. Hana, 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 sa. Ela, ela, ela. Nana, nana, nana ko esedia ko. Esedia ko la. Oh, esedia, nana esedia ko chi? Hora. Nana, nana, okoya aba. Tapore abu actually kone mena nya kanan la. Nana to block system la. Ne, ai me. Na A block la. Ai pe. Abu kone mena tanda. Apa to, apa to? Apa to? Gudi, gudi ban. Nana. Ayo, enta, enta de. Cepat, eh? Cepat. आइए, आइए, आइए। ᱡᱚᱦᱟᱨ ᱜᱮ ᱵᱟᱵᱟ, ᱡᱚᱦᱟᱨ ᱜᱮ, ᱡᱚᱦᱟᱨ ᱜᱮ᱾ ᱦᱮᱸ, ᱵᱩᱜᱤᱱ ᱜᱮ᱾ ᱟᱪᱪᱷᱟ, ᱵᱚᱥ ᱫᱚ ᱪᱮᱫ? ᱵᱟᱝ, ᱟᱹᱞᱤᱧ ᱫᱚ ᱱᱮᱛᱟᱨ ᱜᱮᱞᱤᱧ ᱛᱟᱦᱮᱱ ᱠᱟᱱᱟ᱾ ᱱᱮᱛᱟᱨ ᱜᱮ? ᱦᱮᱸ᱾ ᱟᱪᱪᱷᱟ, ᱵᱩᱜᱤᱱ ᱜᱮ᱾ ᱴᱷᱤᱠ ᱜᱮᱭᱟ᱾ ᱡᱚᱛᱚ ᱡᱟᱭᱜᱟ ᱛᱟᱦᱮᱱ ᱜᱮ᱾ ᱦᱮᱸ, ᱴᱷᱤᱠ ᱜᱮᱭᱟ᱾ ᱦᱳᱭ᱾ ᱦᱮᱸ, ᱵᱮᱥ ᱜᱮ᱾ ᱦᱮᱸ, ᱡᱚᱦᱟᱨ ᱜᱮ᱾ ᱟᱪᱪᱷᱟ, actually ᱟᱵᱚ rally ᱚᱠᱟ block ᱨᱮ ᱢᱮᱱᱟᱜᱼᱟ? ᱦᱮᱸ? ᱚᱠᱟ block ᱨᱮ ᱢᱮᱱᱟᱜᱼᱟ? ᱡᱟᱭᱜᱟ ᱠᱟᱱᱟ ᱠᱚ᱾ ᱱᱤᱭᱟᱹ ᱜᱮ ᱦᱮᱱᱟᱜ ᱫᱚ᱾ ᱤᱭᱟᱹ, ᱠᱟᱜᱮ particular ᱠᱟᱱᱟ? ᱱᱤᱭᱟᱹ 5, ᱱᱤᱭᱟᱹ 5, ᱱᱤᱭᱟᱹ 5-2᱾ ᱤᱭᱟᱹ ᱠᱟᱱᱟ, ᱟᱵᱚ section ᱠᱟᱱᱟ᱾ ᱚᱱᱠᱟ ᱞᱟᱜᱮ ᱪᱤ? ᱚᱱᱟ ᱦᱟᱨᱵᱩ ᱠᱟᱱᱟ᱾ ᱱᱤᱭᱟᱹ ᱫᱚ 5A, 5A ᱠᱟᱱᱟ᱾ ᱛᱤᱱᱟᱹᱜ ᱜᱟ? ᱜᱟᱹᱲᱤ ᱥᱟᱵᱮᱛᱤᱭᱟ᱾ ᱚ, ᱦᱚᱸ᱾ ᱪᱟᱞᱟᱜᱼᱟ᱾ ᱵᱟᱝ, ᱵᱟᱝ᱾ ᱴᱷᱤᱠ ᱜᱮᱭᱟ᱾ ᱟᱪᱪᱷᱟ, ᱟᱪᱪᱷᱟ᱾ ᱦᱚᱸ, ᱦᱚᱸ, ᱦᱚᱸ᱾ ᱟᱪᱪᱷᱟ, ᱫᱟᱢᱟ ᱫᱚ ᱤᱢᱩ ᱜᱮ ᱛᱟᱵᱚ ᱜᱮᱭᱟ? ᱦᱚᱸ, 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 ᱴᱷᱤᱠ, ᱴᱷᱤᱠ, ᱧᱟᱯᱟᱢ Hah? Acha, Hembrom babu, iye do banner bana? Halo, johar ge. Johar ge. Johar, johar, johar ge. Ha, ha, johar, johar. Dada. Aling do Telgi block. Nepa ge ama kaji bu, am kaji me. Orang chete jorong jen. Orang chete jorong jen. Orang chete jorong jen. Ho huda jorong jen. Ho huda jorong jen. Ho huda jorong jen. Raghubir Konda uncle jorong jen. Raghubir Konda uncle bahini jorong jen. Raghubir Konda uncle bahini jorong jen. Jorong jen, jorong jen. Konda uncle bahini jorong jen. Jorong jen, jorong jen. Birsa Munda jorong jen. Jorong jen, jorong jen. Birsa Munda jorong jen. Jorong jen, jorong jen. Birsa Munda jorong jen. Jorong jen, jorong jen. Odisha Ho Somaj jorong jen. Jorong jen, jorong jen. Odisha Ho Somaj jorong jen. Jorong jen, jorong jen. Odisha Ho Somaj jorong jen. Jorong jen, jorong jen. All India Ho Language Action Committee jorong jen. Jorong jen, jorong jen. All India Action Committee jorong jen. Jorong jen, jorong jen. All India Ho Language Action Committee jorong jen. Jorong jen, jorong jen. Ma jagar bin, bar podo gan. Kaji bin. Johar ge, aling Motka Berua, Mayurbhanj Adibasi Ho Somaj Committee ren President, ando Rajyo President ho mena linya. Tesing jo abu 16 tarik musing okona chi Raghubir Konda uncle bahini go olla kana 16 te abu huju ine, abu road charge okon lekate bai kana enkate ko huju beta kana, Basantpur Bhubaneswar te tesing, Basantpur te Bhubaneswar Raghubir bahini ko beta kana, enage esu esu Ho Somaj ren ho ko, ar soben ko ge ja abu Odisha chi Bharot disom ren huju seter akan soben Ho Somaj ho ko esu aling pe te bitiyam. To mido jinis abu sorkar tare okona abu ditiyo rajbhasha lagid bu demand tana. ᱠᱟᱱᱟ ᱵᱩ᱾ ᱮᱱ ᱤᱫᱤ ᱠᱮᱛᱮ ᱛᱤᱥᱤᱧ ᱦᱟᱡᱟᱨ ᱦᱟᱡᱟᱨ ᱥᱚᱝᱠᱷᱭᱟ ᱨᱮ ᱦᱚ ᱥᱚᱢᱟᱡᱽ ᱦᱚ ᱠᱚ ᱛᱤᱥᱤᱧ ᱠᱚ ᱢᱤᱫ ᱠᱟᱱᱟ᱾ ᱮᱥᱩ ᱮᱥᱩ ᱟᱥᱟ ᱥᱚᱵᱮᱱ ᱠᱚᱜᱮ ᱵᱤᱥᱤ ᱠᱚ ᱦᱟᱜᱟ ᱠᱚ ᱟᱹᱞᱤᱧ ᱯᱮ ᱛᱮ ᱮᱥᱩ ᱮᱥᱩ ᱵᱤᱛᱤᱭᱮᱢ ᱥᱚᱵᱮᱱ ᱠᱚᱜᱮ ᱥᱚᱢᱟᱡᱽ ᱞᱟᱹᱜᱤᱫ, ᱡᱟᱹᱛᱤ ᱟᱵᱩ ᱚᱫᱷᱤᱠᱟᱨ ᱞᱟᱹᱜᱤᱫ ᱥᱚᱵᱮᱱ ᱦᱚ ᱜᱮᱵᱩ ᱞᱟᱲᱟᱭ ᱛᱮᱱᱟ᱾ ᱛᱤᱥᱤᱧ ᱡᱮ ᱡᱟᱨ ᱠᱷᱚᱨᱪᱟ ᱟᱹᱜᱩ ᱠᱮᱛᱮ ᱛᱤᱥᱤᱧ ᱥᱚᱵᱮᱱ ᱦᱚ ᱜᱮᱵᱩ ᱨᱟᱜ ᱛᱮᱱᱟ ᱥᱚᱨᱠᱟᱨ ᱛᱟᱜ ᱨᱮ᱾ ᱡᱟᱵ ᱛᱚᱠ ᱟᱵᱩ ᱠᱟ ᱮᱢ ᱟᱠᱟᱫ ᱵᱩ, ᱟᱵᱩ ᱰᱤᱢᱟᱱᱰ ᱠᱚ ᱪᱤᱢᱱᱟᱝ ᱛᱟᱦᱤᱱ ᱛᱮᱱᱟ, ᱩᱯᱩᱱᱤᱭᱟ ᱰᱤᱢᱟᱱᱰ ᱠᱟ ᱯᱷᱩᱞᱯᱷᱤᱞ ᱟᱠᱟᱱ ᱦᱟᱵᱟ ᱟᱵᱩ ᱥᱚᱵᱮᱱ ᱥᱚᱢᱚᱭ ᱵᱩ ᱞᱟᱜᱟᱛ ᱤᱭᱟᱹ ᱠᱟᱱᱟ᱾ ᱛᱤᱥᱤᱧ ᱱᱤᱢᱱᱟᱝ ᱵᱩ ᱦᱩᱡᱩᱜ ᱠᱟᱱᱟ, ᱟᱰᱚ ᱢᱤᱫ ᱥᱮᱫ ᱨᱮᱫᱚ ᱱᱮᱱᱮ ᱛᱮ ᱯᱩᱨᱟᱹ ᱡᱮᱢᱚᱱ ᱵᱷᱩᱵᱽᱱᱮᱥᱚᱨ ᱫᱚ ᱡᱟᱢ, ᱢᱟᱱᱮ ᱵᱩ ᱡᱟᱢ ᱨᱮ ᱱᱟᱭ ᱠᱟ ᱢᱮᱱᱛᱮ ᱟᱹᱞᱤᱧ ᱦᱚ ᱥᱚᱢᱟᱡᱽ ᱨᱮᱱ ᱦᱚ ᱠᱚ ᱥᱚᱵᱮᱱ ᱞᱤᱧ ᱠᱟᱡᱤᱭᱟᱹ ᱵᱩ ᱛᱮᱱᱟ᱾ ᱮᱱᱟ ᱢᱮᱱᱛᱮ ᱢᱟᱨ ᱥᱚᱵᱮᱱ ᱠᱚᱜᱮ ᱟᱹᱞᱤᱧ ᱯᱮ ᱛᱮ ᱱᱤᱢᱱᱟᱝ ᱨᱮ ᱵᱤᱛᱤᱭᱟᱢ᱾ ᱱᱟ ᱫᱚ ᱵᱮᱴᱟᱭᱮᱱᱟ ᱠᱚ ᱟᱵᱩ ᱵᱟᱦᱟᱱᱤ ᱠᱚ᱾ ᱵᱟᱥ᱾ ᱡᱚᱦᱟᱨ ᱥᱟᱨ, ᱡᱚᱦᱟᱨ᱾ ᱡᱚᱦᱟᱨ, ᱟᱵᱩᱣᱟᱜ ᱫᱤᱥᱚᱢ, ᱟᱵᱩᱣᱟᱜ ᱨᱟᱡᱽ᱾ ᱟᱵᱩᱣᱟᱜ ᱨᱟᱡᱽ, ᱟᱵᱩᱣᱟᱜ ᱨᱟᱡᱽ᱾ ᱟᱵᱩᱣᱟᱜ ᱫᱤᱥᱚᱢ, ᱟᱵᱩᱣᱟᱜ ᱨᱟᱡᱽ᱾ ᱟᱵᱩᱣᱟᱜ ᱨᱟᱡᱽ, ᱟᱵᱩᱣᱟᱜ ᱨᱟᱡᱽ᱾ ᱟᱵᱩᱣᱟᱜ ᱫᱤᱥᱚᱢ, ᱟᱵᱩᱣᱟᱜ ᱨᱟᱡᱽ᱾ ᱟᱵᱩᱣᱟᱜ ᱨᱟᱡᱽ, ᱟᱵᱩᱣᱟᱜ ᱨᱟᱡᱽ᱾ ᱢᱮᱛᱟᱜ ᱠᱟᱱᱟ ᱵᱩ ᱵᱷᱩᱵᱽᱱᱮᱥᱚᱨ ᱪᱚᱨᱚᱢ ᱡᱮ᱾ ᱪᱚᱨᱚᱢ ᱡᱮ, ᱪᱚᱨᱚᱢ ᱡᱮ᱾ ᱢᱮᱛᱟᱜ ᱠᱟᱱᱟ ᱵᱩ ᱵᱷᱩᱵᱽᱱᱮᱥᱚᱨ ᱪᱚᱨᱚᱢ ᱡᱮ᱾ ᱪᱚᱨᱚᱢ ᱡᱮ, ᱪᱚᱨᱚᱢ ᱡᱮ᱾ ᱦᱚ ᱵᱷᱟᱥᱟ ᱫᱩᱛᱤᱭᱚ ᱨᱟᱡᱽ ᱵᱷᱟᱥᱟ ᱢᱟᱱᱭᱚᱛᱟ ᱟᱞᱮᱭᱟᱜ ᱫᱟᱵᱤ᱾ ᱟᱞᱮᱭᱟᱜ ᱫᱟᱵᱤ, ᱟᱞᱮᱭᱟᱜ ᱫᱟᱵᱤ᱾ ᱦᱚ ᱵᱷᱟᱥᱟ ᱫᱩᱛᱤᱭᱚ ᱨᱟᱡᱽ ᱵᱷᱟᱥᱟ ᱢᱟᱱᱭᱚᱛᱟ ᱟᱞᱮᱭᱟᱜ ᱫᱟᱵᱤ᱾ ᱟᱞᱮᱭᱟᱜ ᱫᱟᱵᱤ, ᱟᱞᱮᱭᱟᱜ ᱫᱟᱵᱤ᱾ ᱦᱚ ᱥᱤᱠᱠᱷᱚᱠ ᱱᱤᱡᱩᱠᱛᱤ ᱟᱞᱮᱭᱟᱜ ᱫᱟᱵᱤ᱾ ᱟᱞᱮᱭᱟᱜ ᱫᱟᱵᱤ, ᱟᱞᱮᱭᱟᱜ ᱫᱟᱵᱤ᱾ ᱟᱥᱚ ᱦᱚ ᱥᱤᱠᱠᱷᱚᱠ ᱱᱤᱡᱩᱠᱛᱤ ᱟᱞᱮᱭᱟᱜ ᱫᱟᱵᱤ᱾ ᱟᱞᱮᱭᱟᱜ ᱫᱟᱵᱤ, ᱟᱞᱮᱭᱟᱜ ᱫᱟᱵᱤ᱾ ᱟᱥᱚ ᱦᱚ ᱥᱤᱠᱠᱷᱚᱠ ᱱᱤᱡᱩᱠᱛᱤ ᱟᱞᱮᱭᱟᱜ ᱫᱟᱵᱤ᱾ ᱟᱞᱮᱭᱟᱜ ᱫᱟᱵᱤ, ᱟᱞᱮᱭᱟᱜ ᱫᱟᱵᱤ᱾ ᱚᱝᱜᱚᱱᱟᱵᱟᱲᱤ ᱨᱮ ᱦᱚ ᱯᱟᱲᱦᱟᱣ ᱟᱞᱮᱭᱟᱜ ᱫᱟᱵᱤ᱾ ᱟᱞᱮᱭᱟᱜ ᱫᱟᱵᱤ, ᱟᱞᱮᱭᱟᱜ ᱫᱟᱵᱤ᱾ ᱚᱝᱜᱚᱱᱟᱵᱟᱲᱤ ᱨᱮ ᱦᱚ ᱯᱟᱲᱦᱟᱣ ᱟᱞᱮᱭᱟᱜ ᱫᱟᱵᱤ᱾ ᱟᱞᱮᱭᱟᱜ ᱫᱟᱵᱤ, ᱟᱞᱮᱭᱟᱜ ᱫᱟᱵᱤ᱾ ᱟᱱᱰᱟ ᱥᱚᱨᱫᱟᱨ ᱵᱟᱦᱤᱱᱤ ᱪᱚᱨᱚᱢ ᱡᱮ᱾ ᱪᱚᱨᱚᱢ ᱡᱮ, ᱪᱚᱨᱚᱢ ᱡᱮ᱾ ᱟᱱᱰᱟ ᱥᱚᱨᱫᱟᱨ ᱵᱟᱦᱤᱱᱤ ᱪᱚᱨᱚᱢ ᱡᱮ᱾ ᱪᱚᱨᱚᱢ ᱡᱮ, ᱪᱚᱨᱚᱢ ᱡᱮ᱾ ᱠᱟᱠᱚ ᱵᱚᱫᱨᱟ ᱵᱟᱦᱤᱱᱤ ᱪᱚᱨᱚᱢ ᱡᱮ᱾ ᱪᱚᱨᱚᱢ ᱡᱮ, ᱪᱚᱨᱚᱢ ᱡᱮ᱾ ᱠᱟᱠᱚ ᱵᱚᱫᱨᱟ ᱵᱟᱦᱤᱱᱤ ᱪᱚᱨᱚᱢ ᱡᱮ᱾ ᱪᱚᱨᱚᱢ ᱡᱮ, ᱪᱚᱨᱚᱢ ᱡᱮ᱾ ᱚᱴᱚ ᱦᱚ ᱵᱟᱦᱤᱱᱤ ᱪᱚᱨᱚᱢ ᱡᱮ᱾ ᱪᱚᱨᱚᱢ ᱡᱮ, ᱪᱚᱨᱚᱢ ᱡᱮ᱾ ᱚᱴᱚ ᱦᱚ ᱵᱟᱦᱤᱱᱤ ᱪᱚᱨᱚᱢ ᱡᱮ᱾ ᱪᱚᱨᱚᱢ ᱡᱮ, ᱪᱚᱨᱚᱢ ᱡᱮ᱾ ᱨᱚᱜᱷᱩᱵᱤᱨ ᱠᱚᱱᱰᱟᱝᱠᱮᱞ ᱵᱟᱦᱤᱱᱤ ᱪᱚᱨᱚᱢ ᱡᱮ᱾ ᱪᱚᱨᱚᱢ ᱡᱮ, ᱪᱚᱨᱚᱢ ᱡᱮ᱾ ᱨᱚᱜᱷᱩᱵᱤᱨ ᱠᱚᱱᱰᱟᱝᱠᱮᱞ ᱵᱟᱦᱤᱱᱤ ᱪᱚᱨᱚᱢ ᱡᱮ᱾ ᱪᱚᱨᱚᱢ ᱡᱮ, ᱪᱚᱨᱚᱢ ᱡᱮ᱾ ᱢᱚᱭᱩᱨᱵᱷᱚᱸᱡᱽ ᱦᱚ ᱥᱚᱢᱟᱡᱽ ᱪᱚᱨᱚᱢ ᱡᱮ᱾ ᱪᱚᱨᱚᱢ ᱡᱮ, ᱪᱚᱨᱚᱢ samaj charan te.